ᐅᓪᓗᒥ ᑕᑯᓐᓇᓚᖓᕗᒍᑦ ᐃᓅᓯᖓᓂᒃ ᐊᒻᒪᓗ ᓴᓇᙳᐊᓯᒪᔭᖏᓐᓂᒃ ᐃᓄᑐᐃᓐᓇᐅᓱᓂ ᓴᓇᙳᐊᑎᐅᑉ ᒫᑦᑎᐅᓯ ᐃᔭᐃᑦᑑᑉ. ᐃᓱᒪᒍᓯᖓᓂᒃ ᑕᑯᓐᓇᓚᖓᔪᒍᑦ ᖃᓄᖅ ᐃᓱᒪᑦᓱᓂ ᓴᓇᙳᐊᓂᐊᖅᑕᒥᓂᒃ ᑐᑭᓕᐅᕆᓲᖑᒻᒪᖔᑦ ᓇᓂᑐᐃᓐᓇᓕᒫᖅ ᓯᓚᕐᔪᐊᒥᒃ ᐃᓕᑕᕆᔭᐅᔪᓂᒃ. ᒫᑦᑎᐅᓯ ᐃᓚᖃᖅᓯᒪᔪᖅ ᓴᓇᙳᐊᑎᐅᔪᓂᒃ. ᖁᓪᓕᓴᔭᓂᒃ ᓴᓇᙳᐊᓂᒃ ᐱᒋᐊᓪᓚᕆᓚᐅᔪᖅ ᐊᕐᕌᒍᐃᑦ 1950 ᐊᑐᓕᖅᑎᓗᒋᑦ ᑲᐃᓪᓗᑐᖅᑕᐅᖃᑦᑕᓱᑎᒃ ᐊᔪᕿᑦᑐᐃᔨᓄᑦ ᓴᓇᙳᐊᕋᕐᒥᓂᒃ ᑮᓇᐅᔭᓕᐅᕈᑎᖃᖃᑦᑕᖁᔭᐅᑦᓱᑎᒃ. ᐅᓪᓗᒥ ᒫᑦᑎᐅᓯ ᓯᓚᕐᔪᐊᓕᒫᒥ ᐃᓕᑕᕆᔭᐅᓂᖃᓕᖅᑐᖅ. ᐃᓅᖃᑎᒥᓂᒃ ᓴᓇᙳᐊᕆᐅᖅᓱᑎᑦᓯᓲᖅ ᑕᒪᓐᓇ ᓴᓇᙳᐊᓂᒃ ᐃᓅᕙᓂᐊᖅᑐᓄᑦ ᐱᔪᓐᓇᐅᑎᐅᖁᒧᑦ. ᓯᐊᕈᕆᐊᖅ ᒫᑦᑎᐅᓯᒧᑦ ᓴᓇᙳᐊᑕᕕᓂᑎᒍᑦ ᑐᑭᓯᑎᑕᐅᓂᐊᕐᒥᔪᒍᑦ ᐊᖓᒃᑯᐃ ᒥᑦᓵᓄᑦ. ᐊᑏ ᑕᑯᒋᐊᖅᑳᓚᐅᕐᓚᕗᑦ ᒫᑦᑎᐅᓯ ᒪᓐᑐᕆᐊᒦᑦᑎᓗᒍ ᐃᓕᓐᓂᐊᕆᐊᖅᓯᒪᑦᓱᓂ ᓄᑖᓂᒃ ᐊᑐᕈᓐᓇᕋᔭᖅᑕᒥᓂᒃ ᓴᓇᙳᐊᓕᕈᓂ. ᑕᐃᒪᙵᑦ ᓄᑖᑦ ᐃᓕᓐᓂᐊᑕᐅᒍᓐᓇᑐᑦ ᐱᒻᒪᑕ. ᒫᑦᑎᐅᓯᖓᐃ. ᑕᑯᓂᐊᕋᒃᑭᑦ. ᐊᐃ, ᑐᙵᓱᒋᑦ. ᓇᑯᕐᒦᒃ. ᐱᓇᓱᐊᖅᑕᓯᓐᓂᒃ ᕿᒥᕐᕈᕆᐊᖅᑐᖁᒍᑦ. ᐊᐃ. ᑭᓇᐅᕕᑦ? ᐊᑭᓂᓯᐅᕗᖓ. ᐊᐃ, ᐊᑭᓂᑎ. ᒫᑦᑎᐅᓯ ᐃᔭᐃᑦᑐᖅ ᐅᕙᑦᑎᓐᓂᒃ ᖃᐃᖁᔨᓯᒪᔪᖅ ᐊᕙᑕᒃᑯᑦ ᖃᒻᒪᖓᓄᑦ. ᐅᕙᑦᑎᓐᓂᒃ ᑕᑯᓚᐅᖁᔨᑦᓱᓂ ᓴᓇᙳᐊᖃᑦᑕᓯᒪᔭᕐᒥᓂᒃ ᐊᕐᕌᒍᓂ 45-ᓂ ᐊᓂᕈᓕᖅᑐᓂ. ᖃᑦᓯᓐᑕᖅᑭᓂ ᐱᓇᓱᐊᓕᖅᑭᑦ ᑕᒫᓂ ᒪᓐᑐᕆᐊᕐᒥ ᐊᓂᕐᕋᐅᔪᒥ, ᖃᓄᐃᓕᐅᖃᑦᑕᕆᓯ? ᑕᖅᑮᓂ ᒪᕐᕉᑲᓵᓂ ᑕᒫᓃᓕᖅᑐᖓ, ᐊᕐᕌᒍᑦ ᓇᒥᓱᓐᓂ ᓴᓇᙳᐊᑎᐅᓕᖅᑐᖓ, ᐊᕙᑎ ᒪᕐᕉᖓᑖᓄᑦ ᓴᓇᙳᐊᑎᐅᓂᕐᒥ ᐃᓅᓯᖃᖅᑐᖓ. ᐅᔭᕋᕐᓂᒃ ᖃᓄᐃᑦᑐᐃᓐᓂᒃ ᓴᓇᙳᐊᓲᖑᕗᖓ ᓯᑎᔪᓪᓗ ᐊᕿᑦᑐᓪᓗ. ᑕᒐ ᑕᒫᓂᓐᓂᓐᓂ ᒪᕐᕉᓂ ᑕᖅᑮᓂ ᑕᒫᓃᖃᑦᑕᕋᕕᑦ ᖃᓄᐃᑦᑐᓂᒃ ᐃᓕᓐᓂᐊᑎᑕᐅᖃᑦᑕᒪᖔᖅᐱᑦ ᓴᓇᙳᐊᑎᐅᒻᒥᔪᓄᑦ ᑕᑯᑦᓯᑲᐃᓐᓇᕈᓐᓇᕆᑦ. ᐃᒪᐃᑦᑐᓂᒃ ᖃᐅᔨᓚᐅᖅᓯᒪᙱᑦᑐᖓ, ᐃᒪᐃᑦᑐᓂᒃ ᑭᓯᐊᓂ ᐊᑐᖃᑦᑕᓯᒪᒐᒪ. ᐅᓇ diamond blade-ᖑᑦᓱᓂ. ᒫᓃᑦᑐᐃᑦ diamonds, ᒥᑭᔪᐃᑦ. ᑭᓯᐊᓂ ᐅᑯᐊ ᒪᐅᓇ diamond-ᓂᒃ ᐊᒥᓲᓂᖅᓴᐅᑎᒃ. ᑕᒪᒃᑯᓂᖓ ᓯᑎᔪᓕᕆᐅᑎᓛᓐᓂᒃ ᐱᑖᕆᐊᖓ ᖃᐅᔨᒋᐅᕈᑎᒃᑲ. ᐅᑯᐊᓗ, ᒪᑯᐊ ᑕᐃᒪᐃᑦᑐᐃᑦ. ᐅᓇᓗ ᑕᐃᒪᐃᑦᑐᓴᐃᓐᓇᐅᔪᖅ ᐅᑯᐊ diamond ᐃᒪᐃᓕᖓᓪᓚᕆᑦᑐᓂᒃ ᑕᑯᒋᐅᖅᑐᖓ ᓯᑎᔪᓕᕆᐅᑎᓛᓐᓂᒃ, ᐊᒻᒪᓗ ᒪᑯᓂᖓ ᐅᑯᐊ ᐃᕝᕕᐊᖃᑦᑕᓚᐅᖅᑕᒃᑲ diamond points. ᐊᓱ. ᒪᑯᐊ diamond ᓯᑎᔪᐊᓕᕈᓐᓇᑐᐃᑦ. ᑕᐃᒪ ᐃᒪᐃᓕᖓᓪᓗᑐᖅᑐᓂᒃ ᑕᑯᒋᐅᖅᑐᖓ diamond. ᑕᒫᓃᓐᓂᖅᑕᕋ ᐃᑲᔪᖅᓯᓚᕆᐊᓗᑉᐸᑦ ᐃᒪᐃᑦᑐᓂᒃ. ᐊᒻᒪᓗ ᐅᓇ ᑕᒪᐅᙵᐃᓐᓇᒥᔭᕋ ᓯᑎᔫᑦᓱᓂ ᐅᔭᕋ. ᐋᑉᕇᒃᑲᒥᐅᔭᖅ, African Wonder Stone-ᓚᔭᐅᓲᖅ. ᐅᓇ ᐳᑐᓚᐅᔭᕋ ᐅᒧᖓ. ᐅᓇ ᑲᐃᕙᑦᑎᓗᒍ, ᑲᐃᕙᑦᑎᓐᓱᖃᑦᑑᓱᓂ ᐳᑐᑦᓱᒍ. ᐅᓂᒃᑳᕈᓐᓇᕿᑦ ᖃᓄᖅ ᓴᓇᙳᐊᑎᙳᓐᓂᕐᒪᖔᖅᐱᑦ? ᐊᖓᔪᖓ ᓄᑕᕋᓗᒃ ᓴᓇᙳᐊᑎᐅᓚᐅᖅᓯᒪᒻᒪᑦ ᐊᕐᕌᒍᖃᖅᑐᖓ ᖁᓪᓗᓯ ᑕᒪᓪᓗᓂᒃ ᓴᓇᙳᐊᑎᓪᓗᒍ ᑕᑯᓐᓇᕆᐊᖅᑐᒍ, ᐅᓗᒻᒫᑎᓪᓗᒍ ᐲᖅᑐᖃᕐᒪ ᑕᐃᓐᓇ ᑎᒍᑦᓱᒍ ᐊᒋᐊᓚᐅᖅᓯᒪᔭᕋ. ᐊᒋᐊᖅᑐᒍ ᓱᓄᙳᐊᓕᕐᒪᖔᕐᒪ ᐃᑉᐱᒍᓱᓚᐅᖅᑐᔮᕐᓇᖅ ᑭᓯᐊᓂ ᑐᓗᒑᓗᐃᑦ ᓂᐊᖁᕐᒪᑦ ᑎᒃᑯᖓᑐᓂᐊᖓᓗᑐᒥᒃ. ᑕᐃᒪᐃᑦᑐᔮᕐᒪ ᓴᓇᙳᐊᓱᒍ ᐱᔭᕇᓚᐅᖅᓯᒪᔭᕋ ᑯᐊᐳᒃᑲᓗᐊᓐᓂᒃ ᐃᖅᑯᑎᒋᑦᓱᒍ. ᑕᐃᑦᓱᒪᓂᐅᒻᒪᑦ $2-ᕌᓚᐅᖅᓯᒪᔪᖅ, ᑭᓯᐊᓂ ᐊᒥᓱᓂ ᓂᐅᕈᓐᓇᓚᐅᖅᓯᒪᒻᒪᑦ $2. ᓴᓇᙳᐊᑎᐅᒍᒪᓂᕐᒥᒃ ᑐᑭᑖᐅᑎᒋᓚᐅᖅᓯᒪᔭᕋ. ᓴᓇᙳᐊᑎᓪᓚᕆᔪᓯᓚᐅᖅᓯᒪᕗᖓ, ᐊᑖᑕᒐ ᐃᓱᒃᑲᙱᑦᑑᓕᕐᒪᑦ ᐆᒻᒪᓯᕆᓲᖑᑦᓱᓂ, ᐋᓐᓂᐊᓱᖅᑎᒪᕆᖓ ᐅᖃᓚᐅᖅᓯᒪᒻᒪᑦ. ᑕᐃᑦᓱᒪᓂᓕ ᐳᓖᓯᐅᓚᐅᖅᓯᒪᒐᒪ. Quebec Police-ᑯᖏᓐᓂ ᐃᓚᒋᔭᐅᑦᓱᖓ ᐃᕗᔨᔪᒥ. ᐱᓐᓱᐊᖅᑎᓗᖓ ᓯᕙᓂᖅᐸᓚᐅᖅᓯᒪᒻᒪᑦ ᐊᑖᑕᒐ ᖃᓄᐃᙱᒃᑲᓗᐊᕐᒪᖔᕐᒪ ᖃᐅᔨᓴᖅᓱᓂ. ᑕᐃᓐᓇ ᐋᓐᓂᐊᓱᖅᑎᒪᕆᖓ ᐅᖃᓚᐅᖅᓯᒪᒻᒪᑦ ᐱᓐᓱᐊᖃᑦᑕᖁᔭᐅᒍᓐᓇᐃᑦᓱᓂ ᐊᑖᑕᒐ ᐃᓱᒫᓕᖅᑎᑕᐅᖁᔭᐅᒍᓐᓇᐃᑦᓱᓗᒍ ᐱᓂᐊᕐᓂᑲᓄᑦ ᐳᓖᓯᐅᓂᐊᓐᓂ ᓄᖅᑲᒋᐊᖃᓚᐅᖅᓯᒪᔪᖓ. ᐊᓱᐃᓛᒃ ᓄᖅᑲᕋᒪ ᑮᓇᐅᓕᐅᖃᑦᑕᕆᐊᖃᕋᒪ ᓱᓇᕋᓕᕐᒪᖔᕐᒪ ᓇᓗᓕᖅᓱᖓ ᖃᓗᐊᖅᓱᖓ ᑭᓯᐊᓂ ᓴᓇᙳᐊᖃᑦᑕᓗᖕᒪᑦ ᐱᐅᔪᕆᐊᖅᑰᑎᓯᒪᓕᕋᒪ ᓴᓇᙳᐊᓂᕐᒥᒃ ᐱᒋᐊᓚᐅᖅᓯᒪᔪᖓ. ᑕᐃᒪ ᐊᕐᕌᒍᓕᒫᒥ ᓴᓇᙳᐊᑎᐅᓕᖅᓱᖓ ᓯᕗᓪᓕᐹᒥ ᐃᕗᔨᒥ ᓅᒋᐊᖃᓚᐅᖅᓯᒪᔪᖓ ᕿᒥᕐᕈᔭᐅᒋᐊᖃᓕᕐᒪᑕ ᓴᓇᙳᐊᑕᕕᓂᒃᑲ, Vancouver-ᒥ. ᐅᓇ ᓴᓪᓚᐅᔭᕋ, ᑕᐃᒃᑯᐊ ᐊᑖᑕᒃᑯᒃᑲ ᐊᓈᓇᒃᑯᒃᑲ, ᐱᒻᒪᕆᒋᓯᒪᒐᒃᑭᑦ ᐅᐱᓐᓇᕋᓂ ᒪᑕ ᐊᓈᓇᒃᑯᑦ ᐊᑖᑕᒃᑯᑦ ᐱᒻᒪᕆᐅᒻᒪᑕ. 1954-ᖑᑎᓪᓗᒍ ᑳᓐᓇᑐᖅᑕᐅᖑᓚᐅᖅᓯᒪᒻᒪᑦ ᓄᓇᒋᔭᑦᑎᓂ, ᐊᑎᓕᒻᒥ ᐃᔭᐃᑦᑐᓂ, ᐃᔭᐃᑦᑐᐃᑦ ᐃᓕᓚᓲᓂ, ᐃᔭᐃᑦᑑᑎᙱᑕᕗᑦ ᑭᓯᐊᓂ ᑕᐃᑲᓃᑦᑐᕕᓂᐅᒐᑦᑕ ᐱᕐᓕᕋᓚᐅᖅᓯᒪᒻᒪᑕ ᕿᒻᒦᑦ ᓂᕆᔭᑦᓴᖁᓐᓇᔭᕐᒥᒃ ᕿᒻᒦᕈᑦᓱᑕ. ᑖᓐᓇ ᐊᑖᑕᒐ ᓇᔭᒐᓄᑦ ᓂᒃᑳᑕᐅᓯᒪᒻᒪᑦ, ᓴᓪᓘᓂᑯᖓᓇᒍ ᐅᓇ ᐃᔨᖏᑦ ᑭᓯᐊᓂ ᓄᐃᑕᔪᖅ ᐃᔨᕙᓪᓗᙳᐊᖅ. ᐃᔨᕙᓪᓗᑐᐃᓐᓇᐅᓱᓂ, ᐅᕕᓂᖓ ᓂᕿᐅᒻᒪ ᓴᐅᓂᖏᑦ ᓄᐃᑕᑦᓱᑎᒃ ᓇᔭᒐ ᓄᑲᖅᓯᖅ, ᕿᐊᕙᑦᑐᕕᓂᐅᒻᒪᑦ ᐃᑎᕋᓱᐊᓕᕐᒪᑦ ᒪᖃᐃᑦᑐᕕᓂᐅᑦᓱᓂ. ᑖᓐᓇ ᑕᐃᑦᓱᒥᖓ ᐃᓱᒪᑦᓱᖓ, ᓴᓪᓚᐅᔭᕋ ᐆᒐᖅᓯᐅᐸᑦᑐᕕᓂᐅᒻᒪᑦ, ᓱᖅᑲᔭᙱᑑᕙᑦᓱᓂ ᐊᑕᐅᓯᐊᑲᓪᓚᐸᑦᓱᓂᓗ ᐃᓚᖓᓕ ᓱᙱᑑᕙᑦᓱᓂ ᓄᕕᓂᐅᒻᒪᑦ, ᐃᓅᓕᕿᔪᒍᑦ. ᐊᓱ. ᑕᐃᒪᐃᒻᒪᑦ ᐆᒪ ᐊᑎᖓ, 1954-ᒥ ᐊᑖᑕᒻᒪ ᐊᑖᑕᒐᓂ ᐃᖅᑲᐅᒪᒍᑎ, ᑭᓯᐊᓂ ᐊᖅᓱᕈᓚᐅᔪᒻᒪᑦ ᐅᕙᑦᑎᓄᑦ ᐆᒪᑦᓯᒐᓱᐊᖅᓱᓂ ᓴᓇᒍᓐᓇᓯᓕᕆᔭᕋ ᐅᓂᒃᑳᓱᒍ. ᓴᓇᙳᐊᓚᖓᔭᕐᓂᒃ ᐱᒋᐊᓚᐅᕐᓇᖅ ᖃᓄᖅ ᐃᓱᒪᓲᖑᕕᑦ, ᑕᑯᓐᓇᙳᐊᓲᖑᕕᑦ ᓴᓇᓚᖓᔭᕐᓂᒃ ᐅᓂᒃᑳᕈᓐᓇᖅᑮᑦ, ᓴᓇᔭᑎᑦ ᐊᑎᖃᖅᑎᓲᖑᕙᑎᑦ? ᓴᓇᙳᐊᕈᒪᐃᓕᑐᐊᕋᒪ, ᓱᓇᙳᐊᓕᐅᕈᒪᕆᐊᕐᒪᖔᕐᒪ ᐃᓱᒪᑦᓱᖓ, ᓲᖑᔪᖓ ᑭᓯᐊᓂ, ᓴᓇᓚᖓᔭᕐᓂᒃ ᐅᔭᕋᒻᒥᒃ ᑕᑯᓐᓇᓵᖅᓱᖓ ᓱᓇᙳᐊᖑᓐᓇᒪᖔᑦ ᐃᓗᐊᓃᑦᑐᒥᒃ ᑕᑯᔫᔮᖅᓱᖓ, ᐱᐅᒋᓂᖅᓴᕋᓲᕋ ᑐᑭᑖᖅᑕᐅᓱᖓ ᑕᑯᓐᓇᑕᕋᓄᑦ ᓴᓇᙳᐊᕋᑦᓴᒪ. ᓇᑭᑦ ᖁᓪᓕᓴᔭᓂᒃ ᓴᓇᙳᐊᕋᑦᓴᑖᓲᖑᕙᑦ ᖃᐅᔨᒪᔭᐅᔪᓂᒃ ᓯᓚᕐᔪᐊᓕᒫᒥ ᐃᓄᓐᓄᑦ ᓴᓇᙳᐊᑕᐅᓲᖑᒋᐊᖏᑦ. ᒪᓕᓚᖓᕗᒍᑦ ᐃᓄᓐᓂᒃ ᓴᓇᙳᐊᑎᓂᒃ ᐅᔭᕋᖅᑕᕆᐊᖅᑐᓂᒃ ᐳᕕᕐᓂᑑᑉ ᓴᓂᐊᓂ ᕿᑭᖅᑕᒥ ᐃᕕᒋᑦᑐᐃᑦ-ᖑᓐᓂᕋᖅᑕᐅᔪᒥᑦ ᐃᓄᓐᓄᑦ ᓴᓇᙳᐊᕋᑦᓴᑖᖅᐱᐅᓲᒥᒃ. ᐃᓄᐃᑦ ᐊᕐᕌᒍᑕᒫᑦ ᐅᔭᕋᕐᓂᒃ ᓴᓇᙳᐊᕋᑦᓴᑖᕆᐊᓲᖑᕗᑦ ᑕᐃᑯᖓ ᓯᑭᖅᑕᒧᑦ ᒪᖃᐃᑦᐱᒥᑦᓱᑎᒃ ᓴᓇᙳᐊᕋᑦᓴᑖᓲᑦ. ᑭᓯᐊᓂ ᐃᓱᒫᓗᓕᕐᓇᑐᑦ ᑕᐃᒪᐃᑦᑐᐃᑦ ᖁᓪᓕᓴᔭᓂᒃ ᐅᔭᕋᖅᑕᕖᑦ ᓄᖑᑎᔭᐅᕙᓪᓕᐊᓕᕐᒪᑕ. ᐊᑐᓂ ᓴᓇᙳᐊᑎᐅᔪᖅ ᓴᓇᙳᐊᕋᑦᓴᒥᓂᒃ ᓇᓗᓇᐃᒃᓯᓲᑦ. ᐃᓄᐃᑦ ᓴᓇᙳᐊᕋᑦᓴᓯᐅᖅᓱᑎᒃ ᐱᔭᕆᐊᑐᔪᒃᑰᓲᖑᓂᖏᑦ ᑕᒪᐅᓇ ᓄᐃᓚᑎᑕᐅᕗᑦ. ᐊᑏ ᒫᑦᑎᐅᓯᒥ ᑕᑯᓐᓇᓚᐅᖅᑕ ᓄᑖᒥ ᓴᓇᙳᐊᓯᑎᓪᓗᒍ. ᐊᓈᓇᙳᐊᕋᓂ ᓴᓇᙳᐊᓚᖓᔪᖓ, ᑕᐃᒪᙵᑦ ᐃᓄᓐᓂᒃ ᑐᙵᓱᑦᑎᓯᖏᓐᓈᕗᖑᕙᓚᐅᕐᒪᑦ ᑕᐅᑐᙱᑑᒐᓗᐊᖅᖢᓂ. ᑐᙵᓱᑦᑎᓯᙳᐊᖑᑎᓪᓗᒍ ᓴᓇᓚᖓᔭᕋ, ᓇᑦᓱ ᓇᑦᓲᖓ ᒪᐅᖓ ᑮᓇᙳᐊᓕᐅᓚᖓᔭᕋ ᐅᓇ ᓇᑦᓱ ᐅᕗᖓ ᓇᑉᐸᓗᒍ. ᐅᓇ ᐃᑎᖅᓴᓗᓗᒍ ᒪᒍᑉᐱᓴᖓᓂ. ᐅᑯᐊ ᐊᓯᐊᑦ ᑮᓇᙳᐊᓴᕋᓗᐊᖓ ᑮᓇᙳᐊ ᒪᐅᖓᓗᒍ. ᓂᕕᙵᓗᒍ ᑕᒫᓂ ᓂᕕᙵᓂᐊᖅᑐᖅ ᕿᑎᖓᓃᓗᓂ ᐃᒪᐃᓕᖓᓗᓂ. ᐊᒻᒪᓗ ᐃᒪᐃᑦᑐᒥᒃ ᒪᐅᙵᐃᓚᖓᒻᒥᓱᖓ ᒪᕐᕉᓂᒃ ᐃᓪᓗᒋᓐᓂᒃ ᒪᐅᖓ ᓇᑲᓪᓗᒋᒃ ᑕᓕᙳᐊᖏᓐᓂᒃ. ᒫᓂ ᐃᒪᐃᓕᖓᓚᖓᔪᖅ ᑐᙵᓱᑦᑎᓯᙳᐊᖅ ᐃᓄᓐᓂᒃ. ᐅᐃ. ᐃᒫᒃ ᖃᐃᓱᕕᑦᑎᑐᑐ. ᐃᒪᐃᓕᖓᓗᒍ. ᐅᓇᑕᒐ ᐱᔭᕇᖅᓯᒪᓕᖅᑕᖓ. ᑕᑯᓚᐅᖅᓯᐅᒃ. ᓚᐅᓚᒍ, ᑖᓐᓇ ᐊᓈᓇᒐ ᐃᑦᓯᕙᔪᙳᐊᖑᑦᓱᓂ, ᓂᐅᖏᑦ ᓄᐃᑕᙱᑑᒐᓗᐊᖅ ᑭᓯᐊᓂ ᐃᑦᓯᕙᙳᐊᑦᓱᓂ, ᑖᓐᓇ ᐅᓇ ᑐᙵᓱᑦᑎᓯᓂᖓᑕ ᑕᑯᑦᓴᐅᑦᑕᕋ ᑐᙵᓱᑦᑎᓯᓂᖓᑕ ᐅᖃᐅᓯᖅᑕᖏᑦ ᑭᓯᐊᓂ ᐅᖃᐅᓯᕐᓂᒃ ᑕᑯᓐᓇᕈᓐᓇᕋᑕ ᐅᑯᐊ ᐅᖃᐅᓯᖏᑦ ᒫᓐᓇ ᓄᐃᑕᔪᐃᑦ, ᓄᐃᑕᓲᙱᒃᑲᓗᐊᖅᑎᓪᓗᒋᑦ. ᐅᑯᐊ ᑐᑭᑖᖅᑎᑦᓱᑎᒃ ᑐᙵᓱᑦᑎᓯᓂᖓᓂᒃ ᑕᐃᒪᐃᓕᖓᔪᖅ. ᐊᒻᒪᓗ ᓴᓇᔭᓕᒫᑦᓯᐊᒃᑲ ᐃᓘᓐᓇᓕᒫᑦᓯᐊᑎᒃ ᐊᑖᒍ ᐊᓪᓚᓯᒪᔪᖅᑖᓲᑦ ᓴᓇᔭᕕᓂᒃᑲ ᐊᑦᓯᐅᙱᑦᑑᒐᒥᒃ ᓱᓇᙳᐊᕈᓈᓚᔭᐅᓲᖑᒻᒪᑕ. ᐊᑖᒍ ᐊᓪᓚᓯᒪᔪᖅᑎᓪᓗ ᓱᓇᙳᐊᖑᒻᒪᖔᑦ. ᑖᓐᓇ ᐃᓄᑦᑎᑑᓕᕋᒥ ᖃᓄᐃᓕᔪᖅ? ᐊᓈᓇᒐ, ᐊᓈᓇᒪ ᑐᙵᓱᑦᑎᓯᒍᑎᖏᑦ ᑕᓕᖏᑦ. ᓕ. ᐱᐅᔪᑐᐃᓐᓈᓗᐊᓱᒍ ᑖᓐᓇ. ᐱᐅᒋᓂᖅᐹᕆᓯᒪᔭᕋ ᐊᓈᓇᙳᐊᕋ ᓴᓇᔭᕕᓂᕆᑦᓱᒍ ᑭᓯᐊᓂ ᓇᒧᙵᓯᒪᒻᒪᖔᑦ ᖃᐅᔨᒪᙱᑕᕋ. ᐃᖅᑲᐃᓐᓇᖅᐸᑐ ᑕᐃᓐᓇ. ᐃᖅᑲᐃᑲᓪᓚᓲᖑᔪᖓ ᐊᑖᑕᙳᐊᕋᓪᓗ ᐊᓈᓇᙳᐊᕋᓪᓗ ᓂᐅᖅᑯᑎᖃᕋᓱᐊᓗᐊᒪ ᐆᒻᒪᑎᑳᙱᑦᓯᐊᙱᒃᑲᓗᐊᖅᑎᓪᓗᒍ ᑭᓯᐊᓂ ᐃᓅᒐᓱᐊᕆᐊᖃᕐᓂᕋᓐᓄᒃ ᓂᐅᖅᑯᑎᒋᑐᐃᓐᓇᓲᒃᑯᑦ. ᐊᒻᒪᓗ ᓯᓚᕐᔪᐊᒥᐅᓄᑦ ᑕᑯᔭᐅᖅᓯᒋᕋᒃᑭᑦ. ᓴᓇᙳᐊᓲᖑᒻᒥᒐᒪ ᐃᔪᕐᓇᑐᓂᒃ. ᐃᓄᓐᓂᒃ ᐃᔪᖅᑎᓯᒍᓐᓇᑐᓂᒃ, ᐅᓇ ᑐᑭᑖᐅᑎᒋᓚᐅᔭᕋ. ᐊᑎᓕᒃ, ᐄ ᐸᑦᑕᒥᒃ ᐄ ᓯᕗᖔᓚᔪᖅ. ᑕᐃᓐᓇ ᐸᑦᑕᐅᓂᕋᐃᓲᖑᒻᒪᑕ ᖃᓪᓈᑦᑐᖅ meatball-ᓚᔭᐅᔪᒥᒃ. ᐊᒋᔪᐊᕐᒥᒃ, ᐸᑦᑕᒥᒃ ᐄ ᓯᕗᖔ. ᓂᕿᑲᓪᓚᒥᒃ. ᓂᕿᑲᓪᓚᒥᒃ. ᑖᓐᓇ ᑐᑭᓕᒃ ᐅᓇ ᐃᓗᐊᓃᑦᑐᖅ ᐲᖅᑲᔭᙱᑦᑐᖅ, ᓂᒪᓲᖅ ᑭᓯᐊᓂ ᑕᖅᑲᒪᓂ ᐃᓗᐊᓃᑦᑐᓪᓗᒍ ᓴᓇᓚᐅᔪᒐᒃᑯ. ᐅᓇ ᐊᓂᖅᑲᔭᙱᑦᑐᖅ ᓇᐅᒃᑯᓪᓗ ᐅᓇ ᓯᖁᑦᑎᒃᐸᑦ ᑭᓯᐊᓂ ᐱᐅᕐᓇᑐᖅ. ᓇᐅᒃᑯᓪᓘᓐᓃᑦ ᐊᓂᖅᑲᔭᙱᑦᑐᖅ. ᐲᕋᓱᐊᓗᐊᒃᑯ ᐲᖅᑲᔭᙱᑦᑐᖅ. ᐅᐃ, ᓂᕿᑲᓪᓚᑐᕐᓂᒃ. ᓂᕿᑲᓪᓚᑐᕐᓂᒃ. ᐅᑯᐊ ᓴᓇᙳᐊᑕᕕᓐᑎᒃ ᑕᑯᑦᓱᒋᑦ, ᐊᑦᔨᒌᒍᓐᓇᐃᐸᓪᓕᐊᓂᖏᑦ ᑕᑯᑦᓴᐅᒪᑕ ᐊᕐᕌᒍᐃᑦ ᐊᓂᕈᖅᐸᓪᓕᐊᓂᖏᓐᓂᒃ. ᖃᓄᖅ ᐊᓯᑦᔨᐸᓪᓕᐊᓂᕕᓂᖓᓂᒃ ᐅᖄᕈᓐᓇᕿᐊᖅ ᐊᕐᕌᒍᐃᑦ 45 ᐊᓂᕈᖅᐸᓪᓕᐊᑎᓪᓗᒋᑦ? ᓯᕗᓪᓕᐹᒥ ᓴᓇᙳᐊᐸᓚᐅᖅᓯᒪᔭᖓ, ᓴᓇᙳᐊᑐᓂᒃ, ᓴᓐᔭᖏᓐᓂᒃ, ᐊᑦᔨᖏᓐᓂᒃ, ᓴᓐᓲᖑᑦᑐᖓ ᐃᓛ ᑎᓚᕆᙱᒃᑲᓗᐊᖅᑕᖏᓐᓂᒃ, ᒪᑯᓂᖓ ᐃᒪᐃᑦᑐᖓ ᓄᐃᑎᑦᓯᐊᑐᓂᒃ, ᐃᒧᓪᓗᖏᑦ ᓄᐃᑕᔪᓂᒃ ᓴᓇᙳᐊᐸᓚᐅᖅᓯᒪᔭᖓ ᑭᓯᐊᓂ ᐊᓯᓛ, ᐃᒪᐃᑦᑐᒥᒃ ᓴᓇᖃᑦᑕᕆᐊᖃᖅᑎᓚᐅᓚᐅᖅᓯᒪᒐᑦᑕ, ᓇᑦᓱᓂ ᐃᓚᐅᖅᑐᓯᐊᖑᓕᑐᐊᕋᒪ. ᐊᒻᒪᓗ ᓴᓇᙳᐊᕈᓯᒃᑲ ᐊᓯᑦᔨᐸᓪᓕᐊᓱᑎᒃ, ᑕᐅᑦᑐᓚᕆᖏᓐᓂᒃ ᑕᐅᑦᑐᖃᙱᑦᑐᓂᒃ, ᐃᒪᐃᑦᑑᖅᑰᖅᑑᓚᑐᓐᓇᑐᓂᒃ ᑕᑯᓐᓇᑐᒧᑦ ᑕᐃᒪᐃᑦᑑᒪᑕ. ᐊᑎᖏᓐᓂᒃ ᐊᓪᓚᓲᖑᖃᑦᑕᓯᓚᐅᖅᓯᒪᒐᒪ ᐃᓘᓐᓂᒫᑦᓯᐊᑎᒃ ᓴᓐᔭᕕᓂᒃᑲ ᐊᑎᓖᑦ. ᕿᒥᕐᕈᑦᓯᒍᓐᓇᕿᑦ, ᑖᒃᑯᓂᖓ ᓴᓇᙳᐊᓯᒪᔭᕐᓂᒃ ᐃᓚᖏᓐᓂᒃ ᐅᖄᕋᓪᓚᓗᒋᓪᓗ, ᕿᒥᕐᕈᒃᑲᐃᓐᓇᓚᐅᕐᓗᒃ. ᑕᐃᒃᑯᐊ, ᓯᕗᓪᓕᕕᓂᐅᕗᑦ ᐋᒃᑯᓂ, ᓯᕗᓕᖅᑎᖃᖅᐸᓱᒋᓂᐅᒻᒪᑕ. ᐅᑉᐱᓂᕐᒧᑦ ᓄᖅᑲᐃᑦᑕᐅᓚᐅᖅᑐᓂᒃ, ᑕᒪᑦᓱᒥᖓ ᐱᒻᒪᕆᐅᔪᖃᑎᖃᕋᒪ ᓯᕗᓪᓕᕕᓂᖅ ᑕᐱᐅᓯᕕᓂᖓᓂᒃ ᐊᖏᒃᑯᙳᐊᓕᐅᕐᓂᒥᒃ, ᐃᓱᖅᑭᒋᔭᖃᓲᖑᔪᖓ ᑭᓯᐊᓂ ᐊᖓᒃᑯᐃᑦ ᓈᒻᒪᒋᑦᑑᓂᕋᖅᑕᐅᒐᓗᐊᖅᑎᓪᓗᒋᑦ ᐅᑉᐱᓂᓕᕆᔪᓄᑦ. ᑭᓯᐊᓂ ᐱᐅᓯᕆᓂᕋᑦᑎᒋ ᐋᖅᑭᐅᕙᑦᑐᕕᓂᐅᑦᓱᑎᓪᓗ ᖃᓂᒪᔪᓂᒃ ᐊᒻᒪᓗ, ᐆᒪᔪᓂᒃ ᓇᓃᒻᒪᖔᑕ ᐅᖄᓲᕕᓂᐅᑦᓱᑎᒃ ᐊᕗᖓᕈ ᐃᒪᐃᑦᑐᒥᒃ ᐆᒪᔪᕈᓐᓇᑦᑎ ᐃᒪᐃᓕᐅᖅᐸᑦᑐᕕᓃᑦ ᑕᑯᓐᓇᕋᑎᒃ ᐃᓱᒪᑐᐃᓐᓇᒪᒍ ᖃᐅᔨᒪᑦᓱᑎᒃ. ᐊᒻᒪᓗ, ᖃᖓᑕᓲᕕᓂᐅᒻᒪᑕ. ᓱᓕᒫᖅ ᖃᖓᑕᕆᐊᖃᑐᐊᕈᓂ ᐃᓴᕈᖃᕆᐊᖃᕐᒪᑦ. ᐅᓇ, ᑖᓐᓇ ᐃᓴᕈᖅᑖᖃᕐᒥᑐᙳᐊᖅ ᖃᖓᑕᕈᒪᓚᕐᖓᒥ. ᑕᒪᓐᓇ ᐃᓴᕈᙳᐊᖓ. ᑖᓐᓇ ᐃᓴᕈᙳᐊᖓ. ᐊᐃᑉᐸᑖᑐᐊᖅᐸᑦ ᖃᖓᑕᓂᐊᕋᒥ. ᐊᖓᒃᑯᖅ. ᐊᖓᒃᑯᖅ. ᓱᓕ ᑖᓐᓇ ᐊᖏᒃᑰᖅ ᒥᑦᓵᓅᓕᖓᒻᒪᑦ, ᓯᕗᓪᓕᕕᓂᐅᕗᑦ, ᖃᖓᑕᓲᕕᓂᐅᒻᒪᑕ. ᑕᖅᑭᓕᐊᖅᐸᓐᓂᕐᒪᑕ ᐊᓪᓛᑦ. ᓯᕗᓪᓕᐹᖑᓐᓂᕐᒪᑦ ᑕᖅᑭᓕᐊᓲᓂ, ᐊᖏᒃᑯᖁᑎᕗᑦ. ᐃᓄᐃᑦ ᐊᖏᒃᑯᖏᑦ. ᑕᖅᑭᓕᐊᓲᖑᓚᐅᖅᑎᓐᓇᒋᑦ, ᔪᕕᓂᒻᒪᑦ ᑖᓐᓇ ᐃᓴᕈᖅᑖᐸᓪᓕᐊᔪᖅ, ᐃᓴᕈᖃᓕᖅᑐᖅ ᐊᖏᒃᑰᓱᓂ, ᐊᐃᔮᖅᑎᓪᓘᓐᓃᑦ ᖃᓄᑐᐃᓐᓇᖅ, ᐱᐅᓴᖅᐸᑐᕕᓂᐅᒻᒪᑕ, ᐊᓯᑦᔨᐸᓪᓕᐊᓱᑎᒃ ᐅᓇ ᐃᓴᕈᖏᑦ ᓄᐃᑕᓕᖅᑐᖅ, ᖃᖓᑕᕈᒪᒑᒥ. ᐊᓱᒎᖅ. ᐊᒻᒪᓗ, ᓯᕗᓂᑦᓴᖃᑦᓯᐊᖃ ᐃᓄᐃᑦ ᓴᓇᙳᐊᑏᑦ? ᐅᓪᓗᒥ ᑕᒪᓐᓇ, ᓴᓇᙳᐊᑏᑦ ᐊᒥᓱᙳᐸᓪᓕᐊᖏᒻᒪᑕ ᑕᒪᓐᓇ, ᓯᕗᓂᑦᓴᖃᑦᓯᐊᑐᐃᓪᓚᓗᑐᐊᓗᖅᑭᐊᖏᑦᑐᖓ ᐅᖁᒪᐃᓗᐊᓕᕐᒪᑦ ᐃᓅᓯᖅ, ᓱᓕᒫᖅ ᓚᑭᑦᑐᐸᓪᓕᐊᓱᑎᒃ, ᖁᓪᓕᓯᐊᐃᑦᑐᓲᓪᓗ ᐃᑭᓕᕙᓪᓕᐊᓱᑎᒃ. ᐊᒻᒪᓗ ᖁᓪᓕᓯᐊᐃᑦ ᓇᓂᒻᒪᖔᑕ ᖃᐅᔨᒪᑦᓱᐊᑐᐃᑦ ᓄᖑᑉᐸᓪᓕᐊᒻᒪᑕ. ᑕᒪᓐᓇ ᓯᕗᓂᖃᑦᓯᐊᑐᓪᓚᓗᑐᐊᓗᖅᑲᓚᙱᑕᕋ ᑭᓯᐊᓂ ᐅᓪᓗᒥ, ᓴᓇᙳᐊᕋᑦᓯ ᓯᓕᕐᓱᐊᒥ ᓱᓄᑐᐃᓐᓇᐅᒻᒪᑕ, ᑕᒪᓐᓇ, ᓴᓇᙳᐊᑐᓂᒃ ᖃᐅᔨᔭᐅᖁᓪᓚᕆᑦᑕ ᐃᓄᐃᑦ ᓴᓇᙳᐊᓲᖑᑦ ᖁᓪᓕᓯᐊᐃᑦ ᑖᒃᑯᑐᙱᒻᒪᑕ. ᓯᑎᓐᖅᓴᐃᓪᓗ ᓴᓇᒐᑦᓴᐃᑦ ᑕᐅᑦᑐᙵᑦᓯᒌᙱᑐᐃᑦ ᐱᑕᖃᕐᒪᑕ. ᐱᓯᑎᐅᕗᒍᑦ. ᐱᓯᑎᐅᕗᒍᑦ ᓚᒍᓐᓇᕆᐊᖅᑯᒍᑦ. ᐃᒻᒥᓂᒃ ᖁᓚᑐᐊᕋᑦᑕ ᓱᖅᑲᔭᙱᓐᓇᒪᓕᑐᐊᕋᑦᑕ, ᓱᖅᑲᔭᙱᑑᓲᖓᑦᑕ, ᐱᓯᑎᐅᕗᒍᑦ ᓚᖃᑦᑕᕆᐊᖅᑯᒍᑦ ᓴᓇᙳᐊᑏᑦ ᓯᓕᕐᓱᐊᒥᐅᓕᒫᑦ ᐊᒥᓱᑦ ᓱᖅᑲᔭᙱᑑᒻᒪᑕ, ᓱᖅᑲᔭᙱᓗᑐᖅᓱᑎᒃ. ᑭᓯᐊᓂ, ᓱᖅᑲᔭᙱᑐᖔᖅ ᓚᖃᑦᑕᕆᐊᖃᙱᑐᒍᑦ ᐱᒍᓐᓇᕋᑦᑕ, ᐆᑦᑐᕋᖅᑳᓪᑕ ᑭᓯᐊᓂ ᓱᖅᑯᐃᓯᒍᓐᓇᕋᑦᑕ ᐱᒍᓐᓇᙱᑦᑑᒻᒪᖔᑦᑕ.